ꓫꓵꓽ ꓪꓴꓽ ꓧꓪꓸ ꓡꓰˍ ꓟ ꓕꓯꓽ ꓢꓲ ꓪꓺꓼ ꓡꓯꓽ ꓘꓳ ꓠꓹ ꓟ ꓝꓴꓲ ꓬꓰ ꓔꓬ ꓟ ꓗꓪ ꓐꓰ ꓓꓴꓽ ꓙꓽ ꓒꓳꓹ ꓡꓰ ꓡ ꓢꓲ ꓠꓬꓲ ꓔꓱꓹ ꓚꓵˍ ꓟ ꓚꓱꓹ ꓗꓪ ꓐꓰ ꓞꓳ ꓫꓱꓽ ꓗꓴꓸ ꓠꓹ ꓟ ꓐꓱ ꓖꓴ ꓟꓳꓸ ꓖꓶ ꓠꓹ ꓟ ꓐꓱ ꓐꓯ ꓟꓸ ꓖꓶ ꓠꓹ ꓟ ꓐꓱ ꓢꓲ ꓒꓽ ꓬꓰ-ꓢꓴ ꓙꓲ-ꓢꓴ ꓡꓰ ꓐꓯ ꓖꓶ ꓔ ꓟ ꓟꓲ ꓥ ꓡꓳ꓿ ꓮꓽ ꓙꓵ ꓢꓴ ꓕꓲ ꓧꓪꓹ ꓧꓪ ꓠꓬꓲꓸ ꓠꓬꓲ ꓗꓪ ꓪꓴꓽ ꓠꓹ ꓟ ꓢꓲ ꓫꓬ ꓕꓳ ꓶ ꓠꓬ ꓟ-ꓕꓲ ꓕꓳ ꓶ 18 ꓕꓱ 15 ꓝꓲꓸ ꓗꓪ ꓐꓰ 20 ꓝꓲꓸ ꓗꓪ ꓛꓲ ꓥ ꓢꓲ ꓥꓳ꓿ ꓠꓴ ꓬꓲꓼ ꓠꓴ ꓠꓬꓲ ꓕꓲ ꓣꓳ ꓝꓴꓲ ꓬꓰˍ ꓠꓬ ꓙꓰ ꓢꓲ ꓠꓴ ꓪꓽ ꓠꓬꓲꓽ ꓣꓳ ꓔꓴˍ ꓔꓬ ꓗꓪ ꓬꓲ ꓝꓴꓲ ꓖꓳ ꓟꓳꓸ ꓖꓶ꓿ ꓬꓲ ꓠꓴ ꓔꓯ ꓠ ꓠꓹ ꓕꓯ ꓠꓽ ꓠꓴ ꓬꓲꓼ ꓠꓴ ꓠꓬꓲ ꓔꓯ ꓠꓴ ꓘꓶꓸ ꓟꓶˍ ꓟ ꓥ ꓡꓳ꓿ ꓬꓲ ꓠ ꓠꓹ ꓟꓽ ꓫꓪꓸ ꓕꓯ ꓠꓽ ꓢꓷꓸ ꓙ ꓟꓳ ꓙ ꓢꓴ ꓠꓬꓲꓽ ꓢ ꓣꓳ ꓐꓯ ꓘꓶꓽ ꓗꓪ ꓐꓰ ꓮ ꓡꓲ ꓕꓲ ꓘꓶꓽˍ ꓟꓲ ꓕꓶꓻ ꓡꓰ ꓝꓲ ꓠꓹ ꓟ ꓠꓱꓸ ꓐꓯꓼ ꓕꓲ ꓠꓬꓲꓽ ꓣꓳ ꓧꓳꓽ ꓙꓰ꓿ ꓬꓲ ꓪꓽ ꓘꓶꓸ ꓘꓶꓽ ꓔꓯˍ ꓟꓲ ꓟꓽ ꓘꓳ ꓣꓴˍ ꓠꓬ ꓘꓴ ꓜꓲ ꓞꓳ ꓔꓯ ꓐꓯ ꓖꓶ꓿ ꓘꓴ ꓜꓲ ꓞꓳ ꓔꓯˍ ꓟꓲ ꓟꓽ ꓘꓳ ꓣꓴˍ ꓠꓬ ꓬꓲ ꓔꓯ ꓐꓶꓽ ꓞꓳˍ ꓐꓰ ꓝꓲꓸ ꓫ ꓢꓴ ꓛ ꓗꓷ꓿ ꓠꓴ ꓪꓽ ꓔꓯ ꓥꓪ ꓐꓯ ꓖꓶˍ ꓠꓬꓲ ꓟꓲ ꓠꓯ ꓗꓪ ꓠꓴ ꓪꓽ ꓡꓰ ꓞꓳꓹ ꓔ ꓟ ꓠꓬ ꓟꓴꓽ ꓗꓪ ꓗꓪˍ ꓟꓲ ꓞꓳꓹ ꓔ ꓥꓳ꓿ ꓟꓲ ꓠꓯ ꓗꓪ ꓠꓴ ꓪꓽ ꓡꓰ ꓩꓴ ꓗꓷˍ ꓟ ꓔꓯ ꓠꓬ ꓟꓴꓽ ꓗꓪ ꓗꓪˍ ꓟꓲ ꓩꓴ ꓗꓷˍ ꓥꓳ꓿ ꓥꓪ ꓝꓮꓲ ꓠꓴ ꓪꓽ ꓔꓯ ꓐꓯ ꓖꓶˍ ꓠꓬꓲ ꓟꓲ ꓠꓯ ꓗꓪ ꓡ ꓞꓳ ꓠꓬꓲꓽ ꓣꓳ ꓮꓸ ꓫꓵ ꓓꓰꓽˍ ꓟꓲ ꓕꓲ ꓠꓲꓹ ꓟ ꓡꓰ ꓥ ꓕꓯ ꓠꓽ ꓟꓴꓽ ꓗꓪ ꓗꓪ ꓟ ꓐꓹ ꓐ ꓡꓰ ꓬꓲ ꓪꓽ ꓐꓱ ꓶ ꓒꓬꓱꓼ ꓡ ꓝꓲˍ ꓥꓳ꓿ ꓮ ꓡꓲꓳ ꓐꓯ ꓠꓬ ꓮ ꓡꓲ ꓗꓪˍ ꓟꓲ ꓥꓪ ꓟꓲ ꓗꓪ ꓐꓰ ꓡ ꓞꓳ ꓠꓬꓲꓽ ꓢ ꓣꓳ ꓜꓲꓼ ꓡꓯꓽ ꓘꓳˍ ꓠꓬ ꓥꓪˍ ꓟꓲ ꓬꓲ ꓪꓽ ꓗꓳ ꓡꓳ ꓗꓪ ꓔꓬ ꓡꓳ ꓐꓯˍ ꓡꓳ꓿ ꓮ ꓟꓶ ꓟꓴꓽ ꓗꓷ ꓟ ꓠꓬ ꓪꓴ-ꓢ ꓬꓲ ꓶꓼ ꓓꓳ ꓫꓱꓹ ꓓꓳ ꓕꓳ ꓶ ꓗꓪ ꓐꓰ ꓥ ꓡꓳ꓿ ꓠꓬꓲꓸ ꓠꓬꓲ ꓗꓪ ꓟꓴꓽ ꓗꓷ ꓟ ꓟ-ꓕꓲ ꓕꓳ ꓶ ꓗꓪ ꓣꓳ ꓐꓳ ꓠ ꓡꓳꓸ ꓗꓷ ꓟ ꓠꓬ ꓛꓬꓻ ꓡꓰ ꓢꓴ ꓥꓳꓽ ꓡꓰ ꓢꓴ ꓔꓯ ꓮ ꓡꓲ ꓐꓰ ꓬꓰ ꓠꓹ ꓟ ꓔꓯ ꓢꓲ ꓒꓽ ꓬꓰ-ꓢꓴ ꓙꓲ-ꓢꓴ ꓡꓰ ꓐꓯ ꓟꓸ ꓖꓶˍ ꓟ ꓢꓲꓽ ꓫꓬ ꓕꓳ ꓔꓯ ꓣꓳ ꓠ ꓡꓳꓸ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓡꓰ ꓠꓴ ꓬꓲꓼ ꓠꓴ ꓠꓬꓲ ꓕꓲ ꓣꓳ ꓠꓬ ꓝꓴꓲ ꓬꓰˍ ꓠꓬ ꓙꓰ ꓢꓲ ꓠꓴ ꓪꓽ ꓠꓬꓲꓽ ꓣꓳ ꓔꓴˍ ꓔꓬ ꓟ ꓗꓪ ꓬꓲ ꓝꓴꓲ ꓟꓳꓸ ꓖꓶ ꓐꓰ ꓐꓯ ꓗꓷ ꓗꓷ ꓟ ꓟꓲ ꓥ ꓡꓳ꓿ ꓢꓲ ꓒꓽ ꓬꓰ-ꓢꓴ ꓙꓲ-ꓢꓴ ꓠꓬ ꓟꓲ ꓠꓯ ꓡ ꓞꓳ ꓪꓸ ꓙꓳ ꓪꓽ ꓙꓳˍ ꓟ ꓔꓯ ꓒꓵꓽ ꓢꓴˍ ꓟꓲ ꓥ ꓡꓳ꓿ ꓢꓲ ꓒꓽ ꓬꓰ-ꓢꓴ ꓠꓬ ꓡ ꓞꓳ ꓕꓲ ꓣꓳ ꓝꓴꓲ ꓬꓰ ꓗꓷ ꓠꓬ ꓬꓲ ꓔꓯ ꓙꓰ ꓢꓲ ꓠꓬꓲ ꓬꓲ ꓝꓴꓲ ꓔꓯ ꓟꓸ ꓖꓶ ꓠꓹ ꓟ ꓐꓯ ꓖꓶ ꓔ ꓡꓳ꓿ ꓝꓴꓲ ꓬꓰ ꓢꓴ ꓔꓯ ꓠꓬ ꓠꓴ ꓠꓲꓹ ꓗꓪ ꓐꓰ ꓝꓴꓲ ꓟꓽ ꓬꓰ ꓠꓹ ꓟ ꓐꓰ ꓫꓬꓹ ꓔꓱꓹ ꓖꓶ ꓠꓹ ꓟ ꓐꓰ ꓣꓳ ꓚꓵˍ ꓟ ꓔꓯ ꓐꓯ ꓟꓸ ꓖꓶ ꓔ ꓟ ꓟꓲ ꓥ ꓡꓳ꓿ ꓕꓱ ꓡꓱ ꓐꓰ ꓡ ꓞꓳ ꓮꓽ ꓟꓬꓹ ꓟꓽ ꓔꓬ ꓟ ꓔꓶꓸ ꓗꓪ ꓙꓰ ꓢꓲ ꓠꓬꓲ ꓠꓬꓲꓽ ꓢ ꓣꓳ ꓔꓬ ꓟ ꓔꓶꓸ ꓗꓪ ꓙꓰ ꓢꓲ ꓠꓬꓲ ꓬꓲ ꓝꓴꓲ ꓔꓯ ꓟꓳꓸ ꓖꓶ ꓠꓹ ꓟ ꓐꓰ ꓫꓵꓽ ꓪꓴꓽ ꓧꓪꓸ ꓡꓰˍ ꓟ ꓕꓯꓽ ꓢꓲ ꓪꓺꓼ ꓡꓯꓽ ꓘꓳ ꓠꓹ ꓟ ꓝꓴꓲ ꓬꓰ ꓔꓬ ꓟ ꓗꓪ ꓐꓰ ꓓꓴꓽ ꓙꓽ ꓒꓳꓹ ꓡꓰ ꓡ ꓢꓲ ꓠꓬꓲ ꓔꓱꓹ ꓚꓵˍ ꓟ ꓚꓱꓹ ꓗꓪ ꓐꓰ ꓞꓳ ꓫꓱꓽ ꓗꓴꓸ ꓠꓹ ꓟ ꓐꓰ ꓖꓴ ꓟꓳꓸ ꓖꓶ ꓠꓹ ꓟ ꓐꓰ ꓐꓯ ꓟꓸ ꓖꓶ ꓠꓹ ꓟ ꓐꓰ ꓢꓲ ꓒꓽ ꓬꓰ-ꓢꓴ ꓙꓲ-ꓢꓴ ꓡꓰ ꓐꓯ ꓖꓶ ꓔ ꓟ ꓟꓲ ꓥ ꓡꓳ꓿ ꓝꓴꓲ ꓬꓰ ꓗꓷ ꓢꓴ ꓠꓬ ꓐꓯ ꓟꓸ ꓖꓶˍ ꓟ ꓚꓱꓹ ꓔꓯ ꓥ ꓟꓲ ꓟꓽ ꓠ ꓠꓹ ꓠꓬ ꓘꓴ ꓜꓲ ꓞꓳ ꓠꓯꓸꓼ ꓗꓪ ꓧꓳꓽ ꓢꓲ ꓠꓬꓲ ꓝꓴꓲ ꓔꓯ ꓖꓼ ꓖꓶ ꓟꓶ ꓠꓹ ꓟ ꓐꓬꓱꓽ ꓐꓯ ꓟꓸ ꓖꓶ ꓠꓹ ꓟ ꓚꓱꓹ ꓔꓯ ꓥ ꓟꓲ ꓐꓯ ꓖꓶ ꓔ ꓟ ꓟꓲꓽ ꓥ ꓡꓳ꓿ ꓢꓲ ꓒꓽ ꓬꓰ-ꓢꓴ ꓙꓲ-ꓢꓴ ꓡꓰ ꓠꓴ ꓠꓲꓹ ꓠꓯꓸꓼ ꓗꓪ ꓐꓰ ꓝꓴꓲ ꓙꓳ ꓢꓴ ꓠꓯꓸꓼ ꓗꓪ ꓙꓰ ꓢꓲ ꓠꓬꓲ ꓝꓴꓲ ꓫꓬꓻ ꓡꓰ ꓠꓹ ꓟ ꓐꓬꓱꓽ ꓝꓮꓲ ꓬꓰ ꓔꓬ ꓟ ꓝꓴꓲ ꓔꓯ ꓝꓮꓲ ꓟꓽ ꓬꓰ ꓠꓹ ꓟ ꓐꓬꓱꓽ ꓐꓯ ꓟꓸ ꓖꓶ ꓠꓹ ꓟ ꓚꓱꓹ ꓔꓯ ꓐꓯ ꓖꓶ ꓔ ꓡꓳ꓿ ꓟ-ꓕꓲ ꓕꓳ ꓶ 18 ꓕꓱ 18 ꓝꓲ ꓗꓪ ꓢꓲ ꓒꓽ ꓬꓰ-ꓢꓴ ꓙꓲ-ꓢꓴ ꓡꓰ ꓠꓴ ꓪꓽ ꓔꓯ ꓥꓪ ꓐꓯ ꓖꓶˍ ꓠꓬꓲ ꓟꓲ ꓠꓯ ꓗꓪ ꓠꓴ ꓪꓽ ꓡꓰ ꓞꓳꓹ ꓔ ꓟ ꓠꓬ ꓟꓴꓽ ꓗꓪ ꓗꓪˍ ꓟꓲ ꓞꓳꓹ ꓔ ꓥꓳ꓿ ꓟꓲ ꓠꓯ ꓗꓪ ꓠꓴ ꓪꓽ ꓡꓰ ꓩꓴ ꓗꓷˍ ꓟ ꓔꓯ ꓥ ꓟꓲ ꓟꓴꓽ ꓗꓪ ꓗꓪ ꓩꓴ ꓗꓷˍ ꓥꓳ ꓐꓰ ꓝꓲ ꓓꓴ ꓐꓴ ꓔꓯ ꓙꓳꓽ ꓪ ꓖꓶ ꓔ ꓟ ꓟꓲꓽ ꓥ ꓡꓳ꓿ ꓝꓴꓲ ꓔꓯ ꓐꓴ ꓙꓽ ꓒꓳꓹ ꓡꓰ ꓢꓲ ꓠꓬꓲ ꓢꓲ ꓒꓽ ꓠꓯꓸꓼ ꓗꓪ ꓡ ꓠꓹ ꓟ ꓐꓬꓱꓽ ꓢꓲ ꓒꓽ ꓬꓰ-ꓢꓴ ꓙꓲ-ꓢꓴ ꓠꓬ ꓠꓲꓹ ꓒꓴˍ ꓟ ꓟꓲꓽ ꓥ ꓡꓳ꓿ ꓠꓬꓲꓸ ꓠꓬꓲ ꓟ ꓙꓵꓻ ꓗꓪ ꓣꓳ ꓙꓲ-ꓢꓴ ꓢꓲ ꓤ ꓐꓴ ꓔꓯ ꓝꓴꓲ ꓔꓯ ꓚꓵ ꓚꓵ ꓓꓴꓽ ꓙꓽ ꓒꓳꓹ ꓡꓰ ꓠꓹ ꓟ ꓐꓬꓱꓽ ꓝꓴꓲ ꓬꓸ ꓠꓹ ꓟ ꓐꓬꓱꓽ ꓗ-ꓕꓳ-ꓡꓲ ꓘꓴ ꓜꓲ ꓞꓳ ꓠꓬ ꓔꓲ ꓒ ꓐꓴ ꓔꓯ ꓝꓲ ꓓꓴ ꓗꓪ ꓐꓰ ꓕꓲ ꓚ ꓡꓰ ꓕꓲ ꓚ ꓙꓳꓽ ꓪ ꓖꓶ ꓔ ꓟ ꓟꓲꓽ ꓥ ꓡꓳ꓿ ꓔꓲ ꓒ ꓐꓴ ꓠꓬ ꓝꓴꓲ ꓙꓳ ꓢꓴ ꓐꓴ ꓡꓰ ꓬꓸ ꓡ ꓟ ꓚꓱꓹ ꓔꓯ ꓫꓵꓻ ꓗꓪ ꓛꓲ ꓠꓱꓸ ꓐꓯꓼ ꓢꓴ ꓔꓯ ꓐꓯ ꓟꓸ ꓟꓽ ꓓ ꓟ ꓟꓲꓽ ꓥ ꓡꓳ꓿ ꓕꓱ ꓟ ꓠꓬ ꓢꓲ ꓒꓽ ꓬꓰ-ꓢꓴ ꓙꓲ-ꓢꓴ ꓬꓲ ꓛꓲ ꓝꓴꓲ ꓙꓳ ꓢꓴ ꓔꓯ ꓝꓴꓲ ꓬꓸ ꓖꓶˍ ꓟ ꓙꓳꓽ ꓪ ꓖꓶ ꓔ ꓟ ꓪꓴꓸ ꓠꓬꓲ ꓥ ꓡꓳ꓿ ꓝꓴꓲ ꓙꓳ ꓢꓴ ꓠꓬ ꓝꓴꓲ ꓠꓯꓸꓼ ꓗꓪ ꓐꓰ ꓓꓴꓽ ꓙꓽ ꓒꓳꓹ ꓡꓰ ꓢꓲ ꓠꓬꓲ ꓢꓲ ꓒꓽ ꓐꓰ ꓙꓻ ꓡꓯꓽ ꓘꓳ ꓠꓹ ꓟ ꓐꓰ ꓘꓴ ꓢꓴ ꓠꓬ ꓘꓶꓻ ꓛꓲ ꓶꓻ ꓙꓳˍ ꓟ ꓚꓱꓹ ꓔꓯ ꓟꓸ ꓖꓶ ꓔ ꓟ ꓟꓲꓽ ꓥ ꓡꓳ꓿ ꓢꓲ ꓒꓽ ꓬꓰ-ꓢꓴ ꓙꓲ-ꓢꓴ ꓔꓯ ꓙꓲ-ꓢꓴ ꓠꓬ ꓡ ꓞꓳ ꓕꓲ ꓣꓳˍ ꓡꓰ ꓟꓽ ꓥ꓿ ꓠꓱꓸ ꓐꓯꓼ ꓢꓴ ꓐꓰ ꓙꓻ ꓡꓯꓽ ꓘꓳ ꓠꓹ ꓟ ꓐꓰ ꓪꓽ ꓘꓴ ꓦꓲ ꓗꓪ ꓙꓰ ꓢꓲ ꓠꓬꓲ ꓘꓴ ꓢꓳ ꓗꓪ ꓙꓰ ꓢꓲ ꓠꓬꓲ ꓪꓽ ꓘꓴ ꓠꓹ ꓟ ꓐꓰ ꓮꓽ ꓘꓶꓸ ꓣꓳ ꓚ ꓟ ꓚꓱꓹ ꓔꓯ ꓢꓲ ꓒꓽ ꓬꓰ-ꓢꓴ ꓙꓲ-ꓢꓴ ꓡꓰ ꓐꓯ ꓖꓶ ꓔ ꓟ ꓟꓲꓽ ꓥ ꓡꓳ꓿ ꓠꓬꓲꓸ ꓠꓬꓲ ꓢꓲꓽ ꓫꓬ ꓕꓳ ꓗꓪ ꓐꓰ ꓢꓲ ꓒꓽ ꓬꓰ-ꓢꓴ ꓙꓲ-ꓢꓴ ꓡꓰ ꓠꓴ ꓥꓪ ꓔꓯ ꓠ ꓠꓬꓲ ꓔꓬ ꓟ ꓠꓬ ꓝꓴꓲ ꓠꓯꓸꓼ ꓗꓪ ꓔꓬ ꓢꓴ ꓒꓬꓱꓼ ꓔꓬ ꓡ꓾ ꓝꓴꓲ ꓬꓰ ꓗꓷ ꓢꓲ ꓠꓬꓲ ꓣꓳ ꓕꓲ ꓣꓳ ꓔꓴˍ ꓔꓬ ꓢꓴ ꓒꓬꓱꓼ ꓔꓬ ꓡ꓾ ꓝꓴꓲ ꓬꓸ ꓢꓲ ꓠꓬꓲ ꓢꓲ ꓒꓽ ꓠꓯꓸꓼ ꓗꓪ ꓙꓰ ꓓꓴ ꓬꓰ ꓡꓯ꓿ ꓘꓴ ꓢꓳ ꓐꓬ ꓕꓲ ꓥ ꓟꓲ ꓙꓻ ꓡꓯꓽ ꓘꓳ ꓠꓹ ꓟ ꓐꓬꓱꓽ ꓣꓳ ꓢꓯꓼ ꓕꓴ ꓓꓴ ꓬꓰ ꓡꓯ꓿ ꓝꓴꓲ ꓙꓳ ꓢꓴ ꓔꓯ ꓥ ꓟꓲ ꓠꓴ ꓠꓲꓹ ꓗꓪ ꓐꓰ ꓫꓬꓹ ꓔꓱꓹ ꓖꓶ ꓠꓹ ꓟ ꓐꓬꓱꓽ ꓣꓳ ꓢꓯꓼ ꓕꓴ ꓓꓴ ꓬꓰ ꓡꓯ꓿ ꓢꓲ ꓒꓽ ꓠꓯꓸꓼ ꓗꓪ ꓡ ꓓꓴ ꓬꓰ ꓡꓯ꓿ ꓠ ꓡꓳꓸ ꓘꓳ ꓣꓴ ꓖꓶ ꓡ ꓢꓴ ꓪꓽ ꓙꓲ-ꓢꓴ ꓔꓯ ꓮꓽ ꓘꓶꓻ ꓫꓸ ꓟꓳ ꓪ꓿